ꓠꓬꓲ ꓟꓲ ꓟꓶ ꓘꓶꓽ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓡꓳꓹ ꓬꓲ ꓓꓴ ꓟꓽ ꓙꓳˍ ꓟ ꓮ ꓟꓬ ꓫꓵꓽ ꓙꓳˍ ꓟ ꓗꓪ ꓐꓰ ꓙꓻ ꓡꓯꓽ ꓘꓳ ꓓꓴ ꓥ꓿ ꓡꓳꓹ ꓬꓲ ꓓꓴ ꓟꓽ ꓙꓳ ꓐꓯˍ ꓟ ꓠꓬ ꓠꓽ ꓬꓲ ꓠꓬꓲ ꓟꓽ ꓙꓳˍ ꓟ ꓠꓯ ꓬꓲꓻ ꓙꓬ ꓣꓴˍ ꓪ ꓡꓰ ꓬꓲꓻ ꓙꓬˍ ꓟ ꓕꓱ ꓡꓱ ꓫꓵꓽ ꓠꓬ ꓮ ꓟꓬ ꓫꓵꓽ ꓙꓳˍ ꓚꓰꓼ ꓐꓷ ꓥ ꓐꓯˍ ꓟ ꓗꓪ ꓐꓰ ꓙꓻ ꓡꓯꓽ ꓘꓳˍ ꓕꓯ ꓬꓲ ꓪꓴꓸ ꓕꓲ ꓘꓶꓽ ꓗꓪ ꓕꓱ ꓡꓱ ꓥꓳ꓿ ꓟꓳꓸ ꓖꓶ ꓓꓴ ꓕꓳ ꓶ 1 ꓕꓱ 8 ꓝꓲꓸ꓾ 8 ꓝꓲꓸ ꓗꓪ ꓕꓱ ꓡꓱ ꓐꓳ ꓔ ꓡꓳ꓿ ꓢꓲ ꓒꓽ ꓪꓴ-ꓢ ꓡꓰ ꓥꓪ ꓠꓬ ꓮ-ꓡ-ꓩ ꓐꓰ ꓳ-ꓟꓲ-ꓗ꓾ ꓬꓲ ꓪꓴꓸ ꓟ ꓐꓰ ꓬꓲ ꓟꓶꓽ ꓟ꓾ ꓔꓬ ꓗꓷ ꓟ ꓐꓰ ꓔꓬ ꓟ ꓐꓰ ꓔꓬ ꓡ ꓠꓹ ꓟ꓾ ꓮꓸ ꓫꓵˍ ꓟꓲ ꓬꓰ ꓐ ꓡ ꓟ ꓪꓴ-ꓢ ꓥ ꓡꓳ ꓐꓯˍ ꓡꓳ꓿ ꓕꓱ ꓗꓪ ꓡꓳꓹ ꓬꓲ ꓓꓴ ꓟꓽ ꓙꓳˍ ꓟ ꓐꓯˍ ꓟ ꓠꓽ ꓠꓲ ꓪꓴ-ꓢ ꓠꓽ ꓚꓰꓼ ꓢꓴ ꓥꓳ ꓥ꓿ ꓚꓰꓼ ꓢꓴ ꓥ ꓢꓲ ꓠꓲ ꓬꓲ ꓪꓴꓸ ꓔꓴˍ ꓟ ꓟꓽ ꓙꓳˍ ꓟ ꓠꓽ ꓪꓴ-ꓢ ꓕꓲ ꓣꓳˍ ꓔꓲ ꓥꓳ ꓥ꓿ ꓠꓲꓸ ꓐꓯꓼ ꓚꓰꓼ ꓫꓵꓽ ꓟ ꓮꓽ ꓙꓵ ꓠꓲ ꓪꓴ-ꓢ ꓚꓰꓼ ꓔ ꓓ ꓑꓳꓸ ꓪꓴꓸ ꓔꓴ ꓡ ꓓꓴ ꓟ ꓥꓳ꓿ ꓪꓴꓸ ꓠꓬꓲ ꓪꓴꓸ ꓔꓴ ꓖꓴ ꓟꓽ ꓙꓳ꓾ ꓡꓳꓹ ꓬꓲ ꓖꓴ ꓟꓽ ꓙꓳˍ ꓟ ꓠꓬ ꓪꓴ-ꓢ ꓕꓱ ꓕꓲ ꓣꓳ ꓥ ꓐꓷ꓿ ꓬꓲ ꓪꓴꓸ ꓟꓽ ꓖꓶ ꓬꓲ ꓥꓳ꓾ ꓐꓹ ꓑꓸ ꓒ ꓖꓶ ꓬꓲ ꓥꓳ꓾ ꓦ ꓒ ꓪꓽ ꓫꓸ ꓬꓯꓼ ꓖꓶ ꓬꓲ ꓥꓳ꓾ ꓮ ꓟꓶ ꓖꓶ ꓬꓲ ꓥꓳ꓾ ꓢ ꓖꓪ ꓖꓶ ꓬꓲ ꓥꓳ꓾ ꓔꓬ ꓗꓷ ꓟ ꓖꓶ ꓬꓲ ꓥꓳ꓾ ꓔꓬ ꓡ ꓠꓹ ꓟ ꓟꓲ ꓬꓲ ꓥꓳ ꓐꓰ ꓟꓳꓸ ꓖꓶ ꓓꓴ ꓕꓳ ꓶ 1 ꓕꓱ 8 ꓝꓲꓸ ꓠꓯꓸꓼ ꓗꓪ ꓬꓲ ꓕꓱ ꓡꓱ ꓐꓳ ꓔ ꓡꓳ꓿ ꓓꓳ ꓙꓰ ꓕꓳ ꓶ 3 ꓕꓱ 14 ꓝꓲꓸ ꓗꓪ ꓡꓳꓸ ꓠꓬꓹ ꓕꓯ ꓟꓳ-ꓫꓲ ꓔꓯ ꓪꓽ ꓚꓲ ꓗꓪ ꓮꓸ ꓔꓳꓸ ꓐꓬ ꓡ ꓢꓲ ꓠꓬꓲ ꓢꓲꓹ ꓜꓲ ꓔꓯ ꓮꓸ ꓔꓳꓸ ꓐꓬ ꓥ ꓟꓲ꓾ ꓮꓸ ꓔꓳꓸ ꓟ ꓮ ꓠꓬ ꓐꓬ ꓥ ꓟꓲ ꓢꓲꓹ ꓜꓲ ꓟ ꓟꓽ ꓙꓴ ꓡꓰ ꓬꓲ ꓖꓳ ꓡꓱ ꓗꓹ ꓙꓳ꓿ ꓖꓳ ꓡꓱ ꓗꓹ ꓟ ꓤ ꓟꓶ ꓠꓬꓲ ꓠꓯꓸꓼ ꓗꓪ ꓟꓳ-ꓫꓲ ꓖꓳ ꓗꓪ ꓙꓰ ꓠꓬ ꓫꓸ ꓕꓱ ꓡ ꓪ꓿ ꓫꓸ ꓕꓱ ꓡ ꓢꓲ ꓠꓬꓲ ꓮ ꓟꓳ-ꓫꓲꓳ ꓕꓱ ꓗꓪ ꓠꓬ ꓢꓲꓽ ꓫꓬ ꓖꓴ ꓕꓲ ꓔꓳꓸ ꓥ꓾ ꓠꓴ ꓛꓲ ꓠꓲ ꓡꓱꓸ ꓐꓯ ꓕꓯ ꓛꓲ ꓠꓲ ꓡꓱꓸ꓿ ꓮ ꓓꓽ ꓠꓽ ꓠꓲ ꓟꓳ-ꓫꓲꓳ ꓬꓲ-ꓙꓲ ꓟꓵꓽ ꓗꓪ ꓙꓰ ꓥꓪ ꓑ ꓫꓬꓼ ꓬꓲ-ꓢꓷ-ꓡꓰ ꓡ ꓞꓳ ꓐꓴ ꓮꓽ ꓘꓶꓸ ꓫꓸ ꓙꓵ ꓔꓬ ꓥ꓾ ꓖꓳ ꓟ ꓔꓯ ꓚꓬꓴ ꓙ ꓠꓹ ꓟ ꓧꓳꓽ ꓓꓳ ꓡꓯ ꓐꓰ ꓐꓯ ꓖꓶˍ ꓥ꓿ ꓖꓳ ꓕꓯ ꓟꓳ-ꓫꓲ ꓡꓰ ꓪꓴ-ꓢ ꓔꓯ ꓠ ꓠꓬꓲˍ ꓟ ꓮꓸ ꓫꓵ ꓐꓯˍ꓾ ꓠꓴ ꓥꓪ ꓔꓯ ꓕꓲ ꓝꓲ ꓩꓴ ꓡ ꓝꓲ ꓩꓴ ꓫꓵꓽ ꓠꓽ ꓬꓲ-ꓢꓷ-ꓡꓰ ꓐꓴ ꓠꓲ ꓬꓲ-ꓙꓲ ꓟꓵꓽ ꓗꓪ ꓔꓬ ꓢꓴ ꓡꓰ ꓠꓴ ꓟꓲ ꓟ ꓮ ꓡꓲ ꓟꓲꓸ ꓫꓵꓽ ꓠꓲ ꓝꓲ ꓩꓴ ꓡ ꓥ꓾ ꓮ ꓡꓲ ꓐꓯ ꓫꓵꓽ ꓕꓲ ꓪꓽ ꓠꓲ ꓠꓴ ꓔꓯ ꓝꓲ ꓩꓴ ꓡ ꓥ ꓐꓯˍ ꓟ ꓥꓪ ꓔꓯ ꓐꓯ ꓡ ꓕꓽ ꓥꓪ ꓮ ꓡꓲ ꓒꓳꓹ ꓖꓶ ꓓꓴ꓾ ꓠꓴ ꓟꓲ ꓟ ꓮ ꓡꓲ ꓟꓬꓸ ꓥ ꓐꓯ ꓕꓽ ꓠꓽ ꓠꓲ ꓓꓳ ꓙꓰ ꓕꓳ ꓶ 3 ꓕꓱ 14 ꓝꓲꓸ ꓗꓪ ꓐꓯ ꓠꓬ ꓥꓪ ꓠꓬ ꓥꓪ ꓙꓵꓽ ꓥꓪ ꓟꓴ ꓔꓬ ꓢꓴ ꓪꓴ-ꓢ ꓥ ꓡꓳ꓿ ꓬꓲꓻ ꓧꓳꓽ ꓧꓪꓽ ꓪꓴ-ꓢ ꓥ ꓡꓳ ꓐꓰ ꓕꓱ ꓡꓱ ꓐꓯ ꓖꓶ ꓐꓯˍ꓿ ꓥꓪ ꓙꓵꓽ ꓥꓪ ꓟꓴ ꓐꓯˍ ꓟ ꓠꓬ ꓮꓽ ꓟ ꓡꓰ ꓬꓲ ꓔꓯ ꓙꓵꓽ ꓟꓽ ꓠ ꓢꓴ ꓟ ꓠꓯ ꓬꓲ ꓓꓽ ꓬꓲ ꓬꓲ ꓠꓲꓹ ꓡꓶꓽ ꓗꓪ ꓐꓰ ꓮ ꓕꓯꓽ ꓟꓶ ꓕꓯˍ ꓡꓰ ꓪꓴꓸ ꓔꓴ ꓖꓴ ꓖꓴ ꓟꓽ ꓙꓳ꓾ ꓡꓳꓹ ꓬꓲꓼ ꓖꓴ ꓖꓴ ꓟꓽ ꓙꓳˍ ꓟ ꓮ ꓡꓲ ꓐꓯ ꓟꓽ ꓠ ꓮ ꓕꓯˍ ꓟꓲ ꓙꓳ ꓔꓬ ꓟ ꓪꓴ-ꓢ ꓢꓯꓼ ꓐꓽ ꓡꓰ ꓠꓬꓲ ꓟꓽ ꓙꓳˍ ꓟ ꓢꓯꓼ ꓐꓽ ꓡꓰ ꓠꓬꓲ ꓪꓴꓽ ꓧꓶ ꓡꓰ ꓠꓬꓲ ꓠꓽ ꓬꓲ ꓠꓬꓲ ꓢꓴ ꓬꓲ ꓠꓬꓲ ꓟꓽ ꓙꓳˍ ꓟ ꓪꓴ-ꓢ ꓠꓽ ꓠꓲ ꓚꓰꓼ ꓢꓴ ꓪꓴ-ꓢ ꓠꓬ ꓪꓴꓸ ꓔꓴ ꓖꓴ ꓖꓴ ꓟꓽ ꓙꓳ꓾ ꓡꓳꓹ ꓬꓲꓼ ꓖꓴ ꓖꓴ ꓟꓽ ꓙꓳ꓾ ꓮ ꓕꓯˍ ꓟꓲ ꓙꓳ ꓔꓬ ꓟ ꓪꓴ-ꓢ ꓠꓬ ꓣꓳ ꓦ ꓡꓱ ꓔꓬ ꓟ ꓪꓴ-ꓢ ꓥ ꓪ꓿ ꓠꓱꓸ ꓐꓯꓼ ꓠꓬ ꓮꓽ ꓙꓵ ꓠꓬ ꓪꓴ-ꓢ ꓡꓰ ꓚꓰꓼ ꓔ ꓟ ꓚꓰꓼ ꓫꓵꓽ ꓓꓰꓽ ꓥꓳ ꓐꓰ ꓙꓽ ꓜꓲꓼ ꓠ ꓔ ꓡꓳ꓿ ꓖꓳ ꓠꓬꓲ ꓡꓳꓹ ꓬꓲꓼ ꓓꓴ ꓟꓽ ꓙꓳˍ ꓟ ꓠꓬ ꓬꓲ ꓪꓴꓸ ꓕꓲ ꓫꓵꓽ ꓟ ꓠꓬ ꓪꓴ-ꓢ ꓥ꓿ ꓖꓳ ꓖꓶ ꓪꓴ-ꓢ ꓔꓯ ꓕꓲ ꓫꓵꓽ ꓙꓳˍ ꓟ ꓠꓽ ꓠꓲ ꓚꓰꓼ ꓠꓬꓲ ꓟ ꓟꓽ ꓙꓳ꓾ ꓪꓴꓸ ꓔꓴ ꓖꓴ ꓖꓴ ꓟꓽ ꓙꓳ꓾ ꓬꓲ ꓡꓳꓹ ꓬꓲ ꓠꓬꓲ ꓖꓴ ꓖꓴ ꓟꓽ ꓙꓳˍ ꓟ ꓠꓬ ꓣꓳ ꓦ ꓡꓱ ꓔꓬ ꓟ ꓣꓳ ꓪꓴ-ꓢ ꓣꓳ ꓮꓽ ꓐꓽ ꓟ ꓥ ꓪ꓿ ꓠꓬꓲꓽ ꓟ ꓕꓲ ꓟ ꓠꓬ ꓟꓴꓽ ꓗꓪ ꓝꓲ ꓓꓴ ꓡꓳꓹ ꓬꓲ ꓠꓬꓲ ꓟꓽ ꓙꓳ꓿ ꓟꓴꓽ ꓗꓪ ꓝꓲ ꓓꓴ ꓔꓯ ꓬꓰ ꓪꓴ-ꓢ ꓚꓰꓼ ꓔ ꓥꓳ꓿ ꓖꓳ ꓡꓱ ꓥ ꓟꓲ ꓬꓲ ꓡꓳꓹ ꓬꓲ ꓠꓬꓲ ꓟꓽ ꓙꓳ ꓐꓰ ꓢꓷ ꓪ ꓓꓻ ꓡꓳ꓿ ꓟ-ꓘꓳ 12 ꓕꓱ 25 ꓝꓲꓸ ꓗꓪ ꓢ-ꓓꓴ-ꓗꓷ ꓐꓴ ꓡꓰ ꓬꓰ-ꓢꓴ ꓔꓯ ꓫꓵꓽ ꓠꓬꓲˍ ꓕꓯ ꓞꓳ ꓑ ꓤ ꓫꓵꓽ ꓣꓳ ꓟ ꓠꓬ ꓤ ꓟꓶ ꓤ ꓕꓲ ꓣꓳ ꓔꓯ ꓬꓲ ꓦꓲ ꓢꓲ ꓟ ꓣꓱꓽ ꓤ ꓗꓷꓳ ꓙꓳ꓿ ꓮꓽ ꓙꓵ ꓡꓱꓸꓼ ꓫꓵꓻ ꓘꓪ ꓡꓰꓳ ꓙꓳ꓿ ꓞꓳ ꓑ ꓤ ꓫꓵꓽ ꓣꓳ ꓖꓶ ꓫꓵꓻꓳ ꓙꓳ꓿ ꓤ ꓟꓶ ꓤ ꓖꓶ ꓫꓵꓻꓳ ꓙꓳ꓿ ꓢꓯꓸ ꓬꓲꓼ ꓡ ꓟ ꓕꓲ ꓦꓬꓼ ꓠꓬꓲ ꓠꓯꓸꓼ ꓗꓪ ꓠꓽ ꓮ ꓡꓲ ꓕꓲ ꓣꓳ ꓟ ꓦꓲ ꓢꓲ ꓟ ꓗꓷ ꓡꓰ ꓥ ꓟꓲ ꓐꓯ ꓓꓴ ꓟ ꓬꓰ-ꓢꓴ ꓔꓯ ꓢ-ꓓꓴ-ꓗꓷ ꓐꓴ ꓡꓰ ꓕꓱ ꓡꓱ ꓠ ꓠꓬꓲ ꓡ꓿ ꓖꓳ ꓕꓯ ꓬꓰ-ꓢꓴ ꓡꓰ ꓐꓯ ꓖꓶˍ ꓟ ꓠꓬ ꓬꓲ ꓪꓽ ꓠꓽ ꓢ ꓖꓪ ꓢꓯꓸ ꓬꓲꓼ ꓡ ꓟ ꓦꓬꓼ ꓠꓬꓲ ꓠꓯꓸꓼ ꓗꓪ ꓠꓽ ꓟꓴꓽ ꓗꓪ ꓝꓲ ꓓꓴ ꓐꓴˍ ꓐꓰ ꓕꓲ ꓡꓰ ꓥꓳ꓿ ꓮꓸ ꓟꓬꓽ ꓟꓲ ꓟꓽ ꓩꓴ꓾ ꓜꓽ ꓟꓶˍ ꓟꓲ ꓟꓽ ꓘꓪ꓿ ꓖꓳ ꓠꓬꓲ ꓬꓲ ꓪꓽ ꓠꓬ ꓟꓴꓽ ꓗꓪ ꓝꓲ ꓓꓴ ꓐꓴˍ ꓡꓰ ꓐꓰ ꓥ ꓪ ꓐꓰ ꓐꓯ ꓓꓳ ꓡ ꓡꓳ꓿ ꓖꓳ ꓠꓬꓲ ꓟꓴꓽ ꓗꓪ ꓝꓲ ꓓꓴ ꓕꓱ ꓟ ꓠꓯ ꓬꓲ ꓚꓰꓼ ꓠꓽ ꓪꓴ-ꓢ ꓡꓰ ꓚꓰꓼ ꓔ ꓥꓳ꓿ ꓬꓲ ꓫꓵꓻ ꓚꓰꓼ ꓕꓳ ꓶ ꓗꓪ ꓡꓳꓸ ꓠꓬꓹ ꓕꓯ ꓠꓴ ꓔꓯ ꓚꓰꓼˍ ꓟ ꓦꓬꓼ ꓠꓬꓲ ꓗꓪ ꓐꓰ ꓠꓴ ꓝꓴꓲ ꓬꓰˍ ꓟ ꓦꓬꓼ ꓠꓬꓲ ꓗꓪ ꓛꓲ ꓠꓴ ꓠꓬ ꓙꓲ ꓖꓴ ꓡꓰ ꓢꓴ ꓥ ꓡꓳ ꓐꓰ ꓐꓳ ꓔ ꓥ꓿ ꓟꓴꓽ ꓗꓪ ꓝꓲ ꓓꓴ ꓔꓯ ꓬꓰ ꓪꓴ-ꓢ ꓡꓰ ꓚꓰꓼ ꓔ꓿ ꓖꓳ ꓡꓱ ꓥ ꓟꓲ ꓫꓵꓻ ꓠꓬꓲ ꓟꓽ ꓙꓳ꓾ ꓢꓯꓼ ꓐꓽ ꓡꓰ ꓠꓬꓲ ꓟꓽ ꓙꓳ꓾ ꓟꓳꓽ ꓡꓰ ꓠꓬꓲ ꓟꓽ ꓙꓳ꓾ ꓮ ꓕꓯˍ ꓟꓲ ꓡꓯꓸ ꓡꓯꓸ ꓠꓬꓲ ꓢꓯꓸ ꓔꓬ ꓟ ꓥ ꓪ꓿ ꓠꓬꓲꓸ ꓟꓲ ꓦ ꓡꓱ ꓢꓴ ꓐꓴ ꓑꓶꓸ ꓡꓰ ꓕꓯ ꓥ ꓟꓲ ꓟꓴꓽ ꓗꓪ ꓝꓲ ꓓꓴˍ ꓐꓰ ꓕꓲ ꓡꓰ ꓗꓷ ꓡꓰˍ ꓥꓳ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟꓲ ꓧꓹ ꓙꓰˍ ꓟ ꓟꓴꓽ ꓗꓪ ꓝꓲ ꓓꓴ ꓕꓲ ꓩꓴꓸ ꓙꓳ ꓥ꓿ ꓙꓲ ꓡꓳ ꓑꓶꓽ ꓜꓳ ꓗꓪ ꓐꓰ ꓧꓹ ꓙꓰ ꓢꓲ ꓡꓳ-ꓢꓲ-ꓩꓴ ꓟꓲ ꓔ ꓟ ꓕꓱ ꓕꓲ ꓣꓳ ꓠꓬ ꓧꓹ ꓙꓰ ꓪ꓿ ꓧꓹ ꓙꓰ ꓢꓲ ꓠꓬꓲ ꓬꓲ-ꓢ-ꓬ ꓕꓳ ꓶ 14 ꓕꓱ 12 ꓝꓲꓸ 15 ꓝꓲꓸ ꓗꓪ ꓛꓲ ꓐꓯ ꓕꓯ ꓥꓪ ꓠꓬ ꓪꓴ-ꓢ ꓘꓴ ꓜꓽ ꓐꓴ ꓕꓯꓽ ꓢꓲ ꓗꓪ ꓥꓪ ꓙꓵꓽ ꓠꓬꓲꓸ ꓕꓲ ꓔꓶꓸˍ ꓥꓳ꓿ ꓥꓪ ꓠꓬ ꓟꓴ ꓗꓴꓸ ꓕꓯꓽ ꓢꓲ ꓟꓴˍ ꓟ ꓗꓪ ꓠꓬꓲꓸ ꓠꓸ ꓥꓳ꓿ ꓥꓪ ꓠꓬ ꓖꓴ ꓪꓴꓸ ꓑꓶꓸ ꓗꓪ ꓟ ꓪꓽ ꓚꓲꓸ ꓗꓪ ꓠꓬꓲꓸ ꓠꓸ ꓥꓳ꓿ ꓥꓪ ꓔꓯ ꓠꓬ ꓟꓴ ꓡꓳꓹ ꓬꓰ ꓢꓴˍ ꓐꓰ ꓔꓱꓹ ꓪꓴꓸ ꓗꓷ ꓡꓰ ꓝꓸ ꓥꓳ ꓐꓰ ꓬꓲ ꓕꓱ ꓡꓱ ꓬꓲ ꓠꓲꓹ ꓡꓶꓽ ꓗꓪ ꓐꓰ ꓫꓸ ꓕꓱ ꓓꓳ ꓡ ꓟ ꓑꓶꓸ ꓓꓴ ꓙꓳˍ ꓟꓸ ꓟꓲ ꓟꓵ ꓮꓸ ꓓꓲꓽ ꓠꓯꓸ ꓟ ꓗꓪ ꓞꓰꓻ ꓬꓯꓼ ꓡꓺꓳ ꓙꓳ꓿ ꓖꓳ ꓠꓬꓲ ꓚꓰꓼ ꓫꓵꓽ ꓟꓴꓽ ꓗꓪ ꓝꓲ ꓓꓴ ꓕꓱ ꓡꓱ ꓫꓵꓽ ꓪꓴꓸ ꓙꓰˍ ꓟ ꓟꓴꓽ ꓗꓪ ꓝꓲ ꓓꓴ ꓥ ꓟꓲ ꓖꓳ ꓡꓱ ꓞꓰꓻ ꓡꓰ ꓥ ꓟꓲ ꓫꓵꓻˍ ꓟ ꓟꓽ ꓙꓳ꓾ ꓢꓱꓺ ꓬꓰˍ ꓟ ꓟꓽ ꓙꓳ꓾ ꓠꓽ ꓬꓰˍ ꓟ ꓟꓽ ꓙꓳ꓿ ꓬꓲ ꓐꓱ ꓶ ꓔꓬ ꓖꓴ ꓠꓬ ꓟꓳꓸ ꓖꓶ ꓓꓴ ꓕꓳ ꓶ 21 ꓕꓱ 8 ꓝꓲꓸ ꓗꓪ 11 ꓑ ꓟ ꓫꓸ ꓙꓵ ꓓꓴ ꓟꓴꓽ ꓡꓳ ꓢ ꓗꓪ ꓫꓸ ꓙꓵ ꓠꓽ ꓬꓲ ꓠꓬꓲ ꓟꓽ ꓙꓳˍ ꓟ ꓮꓸ ꓔꓳꓸ ꓬꓲꓹ ꓡꓴꓽ ꓐꓱ ꓗꓪ ꓫꓸ ꓙꓵˍ ꓟ ꓬꓲ ꓐꓱ ꓶ ꓔꓬ ꓖꓴ ꓠꓬ ꓖꓳ ꓗꓪ ꓥ ꓡꓳ꓿ ꓖꓶ-ꓡ-ꓢꓲ-ꓠꓲ ꓟꓵꓽ ꓗꓪ ꓡꓳꓸ ꓠꓬ ꓕꓯ ꓖꓶ-ꓡ-ꓢꓲ-ꓠꓲ ꓟꓵꓽ ꓗꓪ ꓬꓰ-ꓢꓴ ꓛꓲ ꓕꓯ ꓥ ꓠꓲꓽ ꓓꓵꓽ ꓞꓹ ꓟ ꓞꓳ ꓑ ꓤ ꓕꓲ ꓣꓳ ꓔꓶꓽ ꓩꓴ ꓡ ꓡꓱꓼ ꓜꓳ ꓐꓬꓼ ꓗꓪ ꓮꓸ ꓛꓲ ꓡꓰ ꓬꓲ ꓛꓲ ꓒꓯꓼ ꓔꓯ ꓧꓶꓸˍ ꓟ ꓕꓱ ꓕꓲ ꓣꓳ ꓪ ꓔꓶꓽ ꓩꓴ ꓡ ꓕꓯ ꓮ ꓡꓲ ꓐꓯˍ ꓐꓯ ꓕꓯ ꓠꓬ ꓢꓲ ꓒꓽ ꓬꓰ-ꓢꓴ ꓠꓴ ꓮꓸ ꓫꓵ ꓪꓴꓸ ꓠꓬꓲ ꓕꓱ ꓗꓪ ꓡꓻ ꓥ꓾ ꓥꓪ ꓠꓴꓽ ꓫꓸ ꓙꓵ ꓙꓵꓽ ꓟ ꓟꓽ ꓛꓵꓸ ꓢꓲ ꓡꓲ ꓥꓪ ꓠꓴꓽ ꓔꓯ ꓦꓬꓼ ꓠꓬꓲ ꓟꓽ ꓛꓵꓸ ꓕꓽ ꓡꓰ ꓫꓸ ꓙꓵ ꓝꓲˍ ꓐꓰ ꓡꓻ ꓥ ꓐꓯˍ ꓟ ꓠꓬ ꓬꓰ-ꓢꓴ ꓔꓯ ꓕꓱ ꓡꓱ ꓐꓯ ꓓꓴ ꓟꓽ ꓥ ꓪ꓿ ꓖꓳ ꓡꓱ ꓥ ꓠꓬꓲ ꓠꓲꓽ ꓠꓬ ꓬꓲ ꓫꓸ ꓙꓵ ꓦꓬꓼ ꓠꓬꓲ ꓕꓲ ꓟ ꓝꓰꓽ ꓔ ꓢꓲ ꓠꓲꓽ ꓫꓸ ꓙꓵ ꓦꓬꓼ ꓠꓬꓲ ꓟꓽ ꓛꓲ ꓕ ꓑꓳꓸ ꓠꓬ ꓬꓲ ꓠꓬ ꓟꓲ ꓠꓯ ꓞꓳ ꓤ ꓔꓯ ꓘꓶꓻ ꓡꓶꓽ ꓠꓬꓲ ꓗꓸ ꓧꓪ ꓠꓬꓲ ꓟꓴꓽ ꓗꓪ ꓦꓲ ꓗꓪ ꓟꓽ ꓛꓲ ꓠꓹ ꓟ ꓟꓸ ꓒꓬꓹ ꓠꓬꓲ ꓠꓲꓹ ꓟ ꓠꓯꓸꓼ ꓗꓪ ꓓꓵꓽ ꓙꓽ ꓛꓲ ꓡ ꓝꓲ ꓠꓬꓲ ꓬꓲ ꓫꓵꓽ ꓬꓲ ꓙꓵꓽ ꓕꓱ ꓡꓱ ꓜꓻ ꓠꓬꓲ ꓔꓬ ꓟ ꓠꓬ ꓢ-ꓓꓯ ꓕꓱ ꓟ ꓥꓳ꓿ ꓖꓳ ꓠꓬꓲ ꓡꓱꓸ ꓧꓹ ꓙꓰˍ ꓟ ꓟꓴꓽ ꓗꓪ ꓝꓲ ꓓꓴ ꓥ ꓟꓲ ꓬꓲ ꓐꓱ ꓶ ꓔꓬ ꓖꓴ ꓠꓬ ꓕꓲ ꓞꓲꓼ ꓕꓲ ꓑ ꓐꓬ ꓞꓹ ꓟ ꓠꓽ ꓬꓲ ꓠꓬꓲ ꓟꓽ ꓙꓳˍ ꓟ ꓫꓵꓻ ꓟꓽ ꓗꓴˍ ꓟ ꓮꓸ ꓔꓳꓸ ꓗꓪ ꓟꓴꓽ ꓗꓪ ꓝꓲ ꓓꓴ ꓐꓴ ꓥ ꓟꓲ ꓕꓲ ꓞꓲꓼ ꓕꓲ ꓑ ꓢꓯꓸ ꓔꓬ ꓟ ꓢꓱ ꓡꓰ ꓠꓬꓲ ꓟꓽ ꓙꓳ꓾ ꓫꓵꓻ ꓠꓬꓲ ꓟꓽ ꓙꓳ꓾ ꓪꓴꓽ ꓧꓶ ꓠꓬꓲ ꓟꓽ ꓙꓳˍ ꓟ ꓢꓯꓸ ꓫꓵꓽ ꓕꓱ ꓟ ꓥ ꓟꓲ ꓬꓲ ꓡꓳꓹ ꓬꓲ ꓠꓬꓲ ꓟꓽ ꓙꓳˍ ꓟ ꓠꓬꓲꓽ ꓫꓵꓽ ꓕꓲ ꓫꓵꓽ ꓠꓬ ꓕꓱ ꓟ ꓥ꓿ ꓖꓳ ꓡꓱ ꓥ ꓟꓲ ꓚꓰꓼ ꓢꓴ ꓟ ꓠꓽ ꓠꓲ ꓪꓴꓸ ꓔꓴ ꓖꓴ ꓟꓽ ꓙꓳ꓿ ꓳꓸ ꓘꓶꓽ ꓟ ꓠꓬ ꓪꓴ-ꓢ ꓥꓳ꓿ ꓚꓰꓼ ꓫꓵꓽ ꓠꓽ ꓠꓲ ꓚꓰꓼ ꓠꓬꓲ ꓙꓳˍ ꓢꓲꓽ ꓥ ꓐꓯ ꓓꓴ ꓟ ꓝꓮꓲ ꓕꓲ ꓟ꓾ ꓝꓮꓲ ꓕꓲ ꓟ ꓠꓬ ꓪꓴ-ꓢ ꓐꓯ ꓘꓶꓽ ꓥ ꓟꓲ ꓡꓳꓹ ꓬꓲ ꓓꓴ ꓟꓽ ꓙꓳˍ ꓙꓳ꓿ ꓟ-ꓕꓲ ꓕꓳ ꓶ 5 ꓕꓱ 18 ꓝꓲꓸ ꓠꓯꓸꓼ ꓗꓪ ꓡꓳꓸ ꓠꓬ ꓕꓯ ꓟꓴꓽ ꓗꓪ ꓟꓲ ꓠꓯ ꓟꓽ ꓙꓳ ꓗꓷ ꓡꓰ ꓥ ꓟꓲ ꓙꓵꓽ ꓗ ꓕꓳ ꓶ ꓗꓪ ꓐꓳ ꓔ ꓟ ꓕꓲ ꓔꓳꓹ ꓕꓲ ꓖꓳꓼ ꓙ ꓥ ꓟꓲ ꓟꓽ ꓐꓲ ꓡ ꓐꓰ ꓗꓷ ꓡꓰ ꓟꓽ ꓓ꓿ ꓟꓲ ꓠꓯ ꓕꓱ ꓪꓴꓽ ꓟ ꓟꓴꓽ ꓗꓪ ꓕꓱ ꓪꓴꓽ ꓟ ꓗꓴ ꓜꓽ ꓦ ꓐ ꓮꓽ ꓙꓵ ꓥ ꓟꓲ ꓐꓬ ꓡꓰˍ ꓥꓳ꓿ 2 ꓒꓲ-ꓕꓱ ꓕꓳ ꓶ 3 ꓕꓱ 10 ꓝꓲꓸ ꓗꓪ ꓐꓰ ꓡꓳꓸ ꓠꓬ ꓕꓯ ꓥ ꓟꓲ ꓟꓴꓽ ꓗꓪ ꓠꓬ ꓬꓲ ꓑꓲꓹ ꓙꓳˍ ꓟ ꓥ ꓕ ꓑꓳꓸ ꓥꓶˍ ꓟ ꓮꓸ ꓔꓳ ꓗꓪ ꓛꓳ ꓙꓲ ꓡꓰˍ ꓥꓳ ꓐꓰ ꓐꓳ ꓔ ꓡꓳ꓿ ꓖꓳ ꓡꓱ ꓥ ꓟꓲ 2 ꓕꓲ-ꓟꓳ-ꓕꓲ-ꓪꓴ ꓕꓳ ꓶ 3 ꓕꓱ 16 ꓝꓲꓸ ꓗꓪ ꓡꓳꓸ ꓠꓬ ꓕꓯ ꓕꓱ ꓡꓱ ꓡꓳꓸ ꓟꓶ ꓓ꓿ ꓢꓲꓽ ꓫꓬ ꓕꓳ ꓶ ꓮꓽ ꓙꓵ ꓟ ꓠꓬ ꓪꓴ-ꓢ ꓢꓯꓼ ꓦ ꓧꓳꓽ ꓔ ꓟ ꓥ ꓢꓲ ꓟꓸ ꓟꓲ ꓟꓸ ꓖꓶ ꓠꓹ ꓟ ꓐꓱ ꓶˍ ꓐꓰ ꓛꓬꓻ ꓟ ꓥꓪ ꓟ ꓔꓯ ꓖꓳ ꓟꓳꓸ ꓖꓶ ꓠꓹ ꓟ ꓔꓱꓹ ꓡꓰ ꓝꓲ ꓠꓹ ꓟ ꓐꓰ ꓙꓲꓻ ꓫꓬꓻ ꓟ ꓗꓪ ꓜꓻ ꓓꓰꓼ ꓡꓰ ꓝꓲ ꓠꓹ ꓟ ꓐꓱ ꓐꓳ ꓔ ꓟ ꓥ ꓪ꓿ ꓪꓴ-ꓢ ꓢꓯꓼ ꓦ ꓧꓳꓽ ꓔ ꓥ꓿ ꓟꓸ ꓟꓲ ꓑꓶ ꓪꓴ-ꓢ ꓕꓳ ꓶ ꓕꓱ ꓕꓲ ꓑꓶ ꓔꓯ ꓠꓬ ꓪꓴ-ꓢ ꓬꓲ ꓢꓯꓼ ꓦ ꓧꓳꓽ ꓔ ꓟ ꓑꓶꓸ ꓓꓴ ꓟꓴꓽ ꓗꓪ ꓟꓽ ꓙꓳ ꓟꓲ ꓠꓯ ꓟꓽ ꓙꓳ ꓗꓷ ꓡꓰ ꓥ ꓟꓲ ꓕꓲ ꓔꓳꓹ ꓕꓲ ꓖꓳꓼ ꓜꓽ ꓥ ꓟꓲ ꓬꓲ ꓟꓬ ꓔꓲꓸ ꓟꓬ ꓠꓸ ꓜꓽ ꓥ ꓟꓲ ꓟꓽ ꓒꓬꓱꓼ ꓡ ꓐꓰ ꓖꓳꓼ ꓬꓰ ꓟꓽ ꓓ꓾ ꓬꓲ ꓖꓳꓼ ꓗꓷ ꓡꓰ ꓟꓽ ꓓ ꓙꓳ꓿ ꓖꓳ ꓠꓬꓲ ꓪꓴ-ꓢ ꓐꓯ ꓘꓶ ꓠꓬ ꓮ ꓕꓯˍ ꓟꓲ ꓟꓲ ꓠꓯ ꓟꓽ ꓙꓳ ꓗꓷ ꓡꓰ ꓡꓰ ꓟꓴꓽ ꓗꓪ ꓟꓽ ꓙꓳ ꓗꓷ ꓡꓰ ꓡꓰ ꓠꓲ ꓪꓴ-ꓢ ꓐꓯ ꓘꓶ ꓠꓬ ꓕꓶꓻ ꓞꓹ ꓡꓳ ꓙꓳˍ ꓡꓳ꓿ ꓖꓳ ꓟ ꓠꓬ ꓡꓳꓹ ꓬꓲ ꓓꓴ ꓟꓽ ꓙꓳ ꓐꓯˍ ꓟ ꓕꓱ ꓡꓱ ꓫꓵꓽ ꓔꓯ ꓐꓯ ꓔꓬ ꓥ꓿ ꓮꓳ ꓟ ꓠꓬ ꓢꓲꓽ ꓫꓬ ꓪꓴ-ꓢ ꓐꓯ ꓘꓶ ꓥꓳ꓿ ꓪꓴ-ꓢ ꓐꓯ ꓘꓶ ꓠꓬ ꓪꓴ-ꓢ ꓟꓲ ꓥꓳ ꓥ꓿ ꓐꓯ ꓘꓶ ꓠꓬ ꓬꓰ-ꓢꓴ ꓔꓯˍ ꓟꓲ ꓖꓴ ꓬꓰˍ ꓥꓳ꓿ ꓡꓲ ꓟ ꓕꓲ ꓟ ꓡꓲ ꓟ ꓕꓲ ꓟ ꓗꓪ ꓡꓳꓸ ꓠꓬ ꓕꓯ ꓞꓳ ꓤ ꓠꓬ ꓡꓳꓹ ꓬꓲ ꓓꓴ ꓟꓽ ꓙꓳ꓿ ꓞꓳ ꓤ ꓠꓬ ꓡꓳꓹ ꓬꓲ ꓓꓴ ꓟꓽ ꓙꓳ ꓐꓯˍ ꓟ ꓠꓬ ꓬꓲ ꓚꓰ ꓪꓴꓸ ꓕꓳ ꓶ 1 ꓕꓱ 26 ꓝꓲꓸ ꓗꓪ ꓧꓪꓽ ꓫꓵꓽ ꓧꓪꓽ ꓙꓵꓽ ꓚꓰꓼˍ ꓟ ꓠꓬ ꓛꓳꓼ ꓠꓬꓲ ꓗꓪ ꓥ ꓪ꓿ ꓮꓽ ꓙꓵ ꓚꓰꓼ ꓓꓳ ꓡꓰ ꓗꓸ ꓠꓯꓸ ꓪꓴꓸ ꓕꓲ ꓜꓴꓻ ꓟ ꓔꓯ ꓙꓵꓽ ꓠꓹ ꓟ ꓐꓱ ꓕꓲ ꓟꓲ ꓛꓬ ꓡꓱꓸꓼ ꓔꓯ ꓙꓵꓽ ꓠꓹ ꓟ ꓙꓵꓽ ꓢꓴ ꓕꓲ ꓣꓳ ꓚꓰꓼ ꓡꓯ ꓐꓯ ꓢꓲ ꓪꓴ-ꓢ ꓖꓪ ꓙꓱ ꓡꓯꓽ ꓘꓳ ꓢꓲ ꓠꓬꓲ ꓡꓯ ꓣꓳ ꓠꓬ ꓣꓳ ꓒꓬꓱꓽˍ ꓐꓰ ꓣꓳ ꓐꓬꓱꓽ ꓔꓯ ꓛꓳ ꓢꓲ ꓞꓳ ꓤ ꓚꓰꓼ ꓡꓯ ꓐꓰ ꓪꓴ-ꓢ ꓕꓱ ꓡꓱ ꓖꓪ ꓙꓱ ꓕꓯ ꓡꓯꓼ ꓒꓯꓹ ꓡꓰ ꓑꓵꓹ ꓢꓲ ꓠꓲ ꓮꓸ ꓓꓯꓽ ꓔꓯ ꓑꓵꓹ ꓓꓳ ꓡ ꓪ꓿ ꓮꓸ ꓓꓯꓽ ꓔꓯ ꓑꓵꓹ ꓓꓳ ꓡ ꓕꓯ ꓠꓯ ꓬꓲ ꓚꓰ ꓪꓴꓸ ꓕꓳ ꓶ 2 ꓕꓱ 7 ꓝꓲꓸ ꓗꓪ ꓡꓳꓸ ꓠꓬ ꓕꓯ ꓠꓽ ꓠꓲ ꓮꓸ ꓫꓵ ꓙꓳˍ ꓐꓯ ꓕꓯ ꓮꓸ ꓓꓯꓽ ꓠ ꓘꓶꓻ ꓗꓪ ꓪꓴ-ꓢ ꓡꓰ ꓢꓯꓼ ꓟꓵ ꓧꓳꓽ ꓢꓲ ꓢꓯꓸ ꓡ ꓝꓲ ꓙꓳ꓿ ꓖꓳ ꓡꓱ ꓥ ꓟ ꓑꓶꓸ ꓓꓴ ꓢꓲꓽ ꓫꓬ ꓕꓳ ꓶ ꓔꓯˍ ꓟꓲ ꓪꓴ-ꓢ ꓢꓯꓼ ꓟꓵ ꓧꓳꓽ ꓔ ꓥ꓿ ꓮꓸ ꓓꓯꓽ ꓔꓯ ꓥ ꓟꓲ ꓪꓴ-ꓢ ꓢꓯꓼ ꓟꓵ ꓧꓳꓽ ꓔ ꓥ꓿ ꓒꓲꓼ ꓬꓰ ꓟꓽ ꓓ꓾ ꓟꓶꓽ ꓬꓰ ꓟꓽ ꓓ꓾ ꓡꓳꓹ ꓬꓰ ꓟꓽ ꓓ꓾ ꓢꓴ ꓬꓰ ꓟꓽ ꓓ꓿ ꓞꓳ ꓤ ꓥ ꓟꓲ ꓡꓳꓹ ꓬꓰ ꓠꓬꓲ ꓟꓽ ꓙꓳ꓿ ꓮ ꓕꓯ ꓥ ꓟꓲ ꓪꓴ-ꓢ ꓙꓳˍ ꓡꓰ ꓙꓳ ꓔꓬ ꓓꓴ ꓕꓱ ꓡꓱ ꓪꓴ-ꓢ ꓮ ꓡꓲ ꓙꓳˍ ꓠꓬ ꓣꓳ ꓥ ꓟꓲ ꓖꓳ ꓡꓱ ꓙꓳ ꓓꓴ꓿ ꓮꓸ ꓫꓵ ꓪꓴꓸ ꓠꓬꓲ ꓡꓴꓽ ꓘꓹ ꓕꓳ ꓶ 3 ꓕꓱ 28 ꓝꓲꓸ ꓗꓪ ꓕꓱ ꓡꓱ ꓫꓵꓽ ꓚ ꓚ ꓟꓲꓽ ꓗꓪ ꓡꓳꓸ ꓠꓬ ꓕꓯ ꓢꓲꓹ ꓕꓱ ꓠꓬ ꓮꓸ ꓓꓯꓹ ꓬꓲ ꓤ ꓥ ꓡꓳ꓿ ꓮꓸ ꓓꓯ ꓠꓬ ꓪꓴ-ꓢ ꓤ ꓥ ꓡꓳ ꓐꓰ ꓐꓳ ꓔ ꓡꓳ꓿ ꓥꓳ꓿ ꓮꓸ ꓓꓯ ꓔꓯ ꓠꓬ ꓪꓴ-ꓢ ꓡꓰ ꓡꓯꓼ ꓒꓯꓹ ꓗꓪ ꓚꓳ ꓚꓰꓼ ꓑꓵꓹ ꓢꓲ ꓠꓲ ꓚꓰꓼ ꓔ꓾ ꓠꓻ ꓘꓶꓻ ꓗꓪ ꓚꓳ ꓢꓯꓼ ꓦ ꓧꓳꓽ ꓔ ꓟ ꓑꓶꓸ ꓓꓴ ꓮꓽ ꓐꓽ ꓚꓵ ꓚꓵ ꓟ ꓠꓬ ꓪꓴ-ꓢ ꓥ꓿ ꓪꓴꓸ ꓠꓬꓲ ꓮꓽ ꓐꓽ ꓬꓲ ꓤ ꓠꓬ ꓮꓽ ꓐꓽ ꓡꓰ ꓐꓰ ꓢꓯꓸ ꓔꓬ ꓠꓹ ꓟ ꓐꓱ ꓬꓲ ꓦ ꓢꓯꓼ ꓪꓽ ꓧꓳꓽ ꓔ ꓟ ꓑꓶꓸ ꓓꓴ ꓡꓳꓹ ꓬꓲꓼ ꓠꓬꓲ ꓟꓽ ꓙꓳˍ ꓟ ꓞꓳ ꓤ ꓥ ꓪ꓿ ꓖꓳ ꓡꓱ ꓥ ꓕꓯ ꓖꓳ ꓟ ꓔꓯ ꓟꓳꓸ ꓣꓳ ꓡꓳꓸ ꓠꓬꓹ ꓕꓯ ꓞꓳ ꓤ ꓬꓲ ꓜꓶꓻ ꓠꓯꓸꓼ ꓗꓪ ꓡꓳꓸ ꓠꓬꓹ ꓕꓯ ꓮ ꓟꓶ ꓟꓲ ꓠꓯ ꓞꓳ ꓤ ꓐꓴ ꓪꓴ-ꓢ ꓔꓯ ꓟꓽ ꓙꓳ ꓒꓵꓽ ꓢꓴ ꓠꓬ ꓡ ꓞꓳ ꓠꓬ ꓫꓵꓻ ꓘꓶꓽ ꓡꓰ ꓠꓬ ꓡꓳꓹ ꓬꓰꓳ꓿ ꓢꓯꓼ ꓟꓬ ꓞꓷꓹ ꓠꓬ ꓧꓪꓽ ꓗꓳ ꓓꓱꓽ ꓟ ꓢꓯꓼ ꓟꓬ ꓞꓷꓹ ꓠꓬ ꓖꓴ ꓡꓰꓳ ꓟꓽ ꓙꓳ ꓐꓰ ꓞꓳ ꓤ ꓠꓬ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓠꓬ ꓕꓱ ꓡꓱ ꓓꓴꓽ ꓙꓽ ꓔꓬ ꓥꓳ꓿ ꓖꓳ ꓡꓱ ꓥ ꓟꓲ ꓪꓴ-ꓢ ꓕꓳ ꓶ ꓗꓪ ꓡꓳꓸ ꓠꓬꓹ ꓕꓯ ꓞꓳ ꓤ ꓠꓬ ꓡꓳꓹ ꓬꓲ ꓠꓬꓲ ꓟꓽ ꓙꓳˍ ꓟ ꓔꓯ ꓟꓳꓸ ꓡꓳꓸ ꓢꓷꓸ ꓡꓰ ꓓꓻˍ ꓡꓳ꓿ ꓟꓴꓽ ꓖꓪ ꓕꓳ ꓶ 90 ꓕꓱ 10 ꓝꓲꓸ ꓗꓪ ꓡꓳꓸ ꓠꓬꓹ ꓕꓯ ꓧꓪꓽ ꓗꓳ ꓓꓱꓽ ꓜꓶꓻ ꓠꓬ 70 ꓘꓳꓼ 80 ꓘꓳꓼ ꓥ ꓡꓳ ꓐꓰ ꓐꓳ ꓔ ꓡꓳ꓿ ꓖꓳ ꓟ ꓗꓪ ꓚꓳꓸ ꓠꓽ ꓠꓲ ꓞꓳ ꓦ ꓜꓶꓻ ꓗꓪ ꓙꓰ ꓠ ꓔ ꓥꓳ꓿ ꓞꓳ ꓦ ꓜꓶꓻ ꓟ ꓠꓬ ꓟꓳꓸ ꓖꓶ ꓓꓴ ꓕꓳ ꓶ 6 ꓕꓱ 11 ꓝꓲꓸ ꓗꓪ ꓡꓳꓸ ꓠꓬꓹ ꓕꓯ ꓦꓴ ꓠꓬꓹ ꓟ ꓜꓶꓻ ꓥ꓿ ꓦꓴ ꓠꓬꓹ ꓟ ꓜꓶꓻ ꓵ ꓟꓲ ꓐꓲ ꓡ ꓗꓪ ꓛꓲ ꓦꓴ ꓠꓬꓹ ꓢꓰꓽ ꓐꓯˍ ꓥ꓿ ꓮ ꓡꓲꓳ ꓐꓯ ꓠꓬ ꓥꓪ ꓠꓴꓽ ꓔꓯ ꓢꓰꓼ ꓢꓴ ꓔꓯ ꓪꓽ ꓛꓴꓽ ꓮ ꓕꓽ ꓝꓱꓹ ꓙ ꓐꓯ ꓐꓯ ꓕꓯ ꓠꓯ ꓠꓲ ꓢꓲ ꓒꓽ ꓡꓰ ꓐꓯ ꓐꓽ ꓠꓬ ꓬꓲ ꓪꓽ ꓔꓯ ꓐꓴ ꓞꓶꓽ ꓒꓴ ꓕꓲ ꓣꓳ ꓕꓲ ꓘꓱꓹ ꓖꓶ ꓗꓪ ꓢꓲ ꓠꓲ ꓕꓲ ꓝꓲꓸ ꓤ ꓦꓴ ꓠꓬꓹ ꓢꓰꓽ ꓵ ꓟꓲ ꓐꓲ ꓡ ꓗꓪ ꓛꓲ ꓦꓴ ꓠꓬꓹ ꓢꓰꓽ ꓐꓰ ꓐꓯˍ ꓟ ꓟꓸ ꓟꓲ ꓥ ꓡꓳ꓿ ꓕꓱ ꓟ ꓦꓬꓼ ꓠꓬꓲ ꓠꓬ ꓮ ꓟꓬ ꓔꓴ ꓘꓳꓼ ꓮ ꓟꓬ ꓦ ꓘꓳꓼ ꓟ ꓠꓬ ꓣꓳ ꓔꓯ ꓟꓽ ꓐꓯ ꓖꓶ ꓡ꓿ ꓕꓱ ꓗꓪ ꓮꓸ ꓓꓯꓽ ꓦꓬꓼ ꓠꓬꓲ ꓗꓪ ꓐꓰ ꓬꓰ-ꓢꓴ ꓝꓮꓲ ꓕꓲ ꓧꓪꓹ ꓡ ꓗꓪ ꓛꓲ ꓟ ꓠꓽ ꓠꓲ ꓦꓴ ꓠꓬꓹ ꓟ ꓜꓶꓻ ꓕꓱ ꓟ ꓔꓯ ꓐꓯ ꓔꓬ ꓥ꓿ ꓮ ꓡꓲꓳ ꓐꓯ ꓠꓬ ꓞꓳ ꓦ ꓠꓬ ꓖꓳ ꓗꓪ ꓔꓬ ꓢꓲ ꓠꓬꓲ ꓦꓴ ꓠꓬꓹ ꓦꓴ ꓠꓬꓹ ꓢꓲ ꓠꓬꓲ ꓦꓬꓼ ꓠꓬꓲ ꓐꓲ ꓡ ꓕꓯ ꓢꓲ ꓠꓬꓲ ꓡꓱꓼ ꓜꓴ ꓗꓪ ꓚꓳ ꓢꓯꓸ ꓡ ꓟ ꓦꓬꓼ ꓠꓬꓲ ꓕꓲ ꓟ ꓙꓳˍ ꓟ ꓔꓯ ꓡꓳꓸ ꓢꓷꓸ ꓡꓰ ꓓꓻ ꓥ꓿ ꓧꓪꓽ ꓖꓳ ꓓꓱ ꓡꓳꓹ ꓬꓰ ꓥ ꓟꓲ ꓞꓳ ꓦ ꓠꓬ ꓬꓲ ꓓꓻ ꓬꓲ ꓕꓲ ꓟꓵꓽ ꓗꓪ ꓔꓬ ꓓꓴ ꓟ ꓞꓳ ꓦ ꓜꓶꓻ ꓥ ꓟꓲ ꓕꓱ ꓡꓱ ꓔ ꓥ꓿ ꓮꓽ ꓠꓱ ꓗꓪ ꓟ ꓡ ꓞꓳ ꓐꓴ ꓔꓯ ꓡꓳꓸ ꓠꓬꓹ ꓕꓯ ꓠꓬ ꓟꓸ ꓟꓲ ꓟꓵꓽ ꓗꓪ ꓔꓬ꓾ ꓪꓴ-ꓢ ꓔꓯ ꓟꓽ ꓢꓷꓸ ꓢꓴ ꓐꓴ ꓠꓬ ꓟꓸ ꓟꓲ ꓟꓵꓽ ꓗꓪ ꓔꓬ꓾ ꓮ ꓟꓶ ꓠꓲꓽ ꓒ ꓠꓲꓽ ꓖꓪ ꓢꓴ ꓮꓽ ꓙꓵ ꓥ ꓟꓲ ꓟꓸ ꓟꓵꓽ ꓗꓪ ꓞꓳ ꓦ ꓠꓬ ꓖꓳ ꓗꓪ ꓪꓴꓸ ꓡꓰ ꓖꓪ ꓔꓬ ꓓꓴ ꓟ ꓥꓳ ꓥ꓿ ꓟꓸ ꓟꓲ ꓟꓵꓽ ꓗꓪ ꓔꓬ꓿ ꓖꓳ ꓡꓱ ꓥ ꓟꓲ ꓪꓴ-ꓢ ꓔꓯ ꓦ ꓡꓱ ꓡ ꓢꓴ ꓢꓯꓼ ꓟꓬ ꓝꓸ ꓟꓶ ꓢꓴ ꓐꓱ ꓶ ꓠꓬ ꓙꓳ ꓢ ꓖꓴ ꓗꓪ ꓔꓬ ꓓꓴ ꓟ ꓥ ꓪ꓿ ꓙꓳ ꓢ ꓖꓴ ꓕꓱ ꓟ ꓠꓽ ꓠꓲ ꓢꓯꓼ ꓟꓬ ꓝꓸ ꓟꓶ ꓢꓴ ꓐꓴ ꓬꓰ-ꓢꓴ ꓠꓲ ꓔꓶ ꓔ ꓟ ꓡꓯꓼ ꓐꓳ ꓔꓶꓸ ꓓꓴ ꓗꓪ ꓫꓵꓻ ꓓꓴ ꓬꓰ ꓕꓯ ꓞꓳ ꓘꓴꓽ ꓠꓬꓲꓽ ꓣꓳ ꓙꓳ꓿ ꓕꓲ ꓣꓳ ꓟ ꓠꓬ ꓢꓲ ꓒꓽ ꓬꓰ-ꓢꓴ ꓠꓴ ꓪ ꓔꓲ ꓣꓱꓽ ꓡ ꓕꓯ ꓥꓪ ꓔꓯ ꓖꓶ ꓕꓽ ꓟꓲ ꓡꓲ ꓝꓲ ꓥ ꓐꓯ ꓕꓯ ꓬꓲ ꓟꓽ ꓛꓵ꓿ ꓠꓬꓲꓸ ꓟꓲ ꓟꓶꓼ ꓘꓶꓽ ꓠꓴ ꓐꓰ ꓥꓪ ꓠꓬ ꓙꓳ ꓢ ꓖꓴ ꓗꓪ ꓔꓬ ꓪ ꓥꓳ ꓕꓱ ꓡꓱ ꓐꓯ ꓖꓶ꓿ ꓖꓳ ꓠꓬꓲ ꓞꓳ ꓦ ꓔꓬ ꓖꓴ ꓠꓬ ꓙꓳ ꓢ ꓖꓴ꓿ ꓢꓲ ꓡꓲ ꓤ ꓪꓴꓽ ꓧꓶ ꓠꓽ ꓖꓴ ꓖꓳ ꓗꓪ ꓥ ꓪ ꓠꓲꓹ ꓟ ꓗꓳ ꓖꓶ ꓖꓴ ꓮ ꓕꓽ ꓢꓲ ꓠꓲꓹ ꓟ ꓠꓬ ꓦꓴ ꓠꓬꓹ ꓟ ꓜꓶ ꓮꓸ ꓓꓯ ꓗꓪ ꓐꓰ ꓦꓴ ꓠꓬꓹ ꓡꓯꓽ ꓘꓳ ꓟ ꓢ ꓖꓪ ꓬꓰ-ꓢꓴ ꓡ ꓗꓪ ꓛꓲ ꓦꓴ ꓠꓬꓹ ꓠ ꓔ ꓬꓰ-ꓢꓴ ꓡ ꓕꓽ ꓢꓲ ꓠꓲ ꓐꓽ ꓡ ꓟꓵ ꓢꓲ ꓫꓵꓻ ꓢꓴ ꓮꓽ ꓙꓵ ꓢꓯꓸ ꓡ ꓢꓲ ꓠꓲ ꓬꓳ-ꓦ ꓕꓳ ꓶ 5 ꓕꓱ 29 ꓝꓲꓸ ꓗꓪ ꓙꓲˍ ꓟ ꓬꓰ-ꓢꓴ ꓠꓬ ꓢꓯꓼ ꓟꓬ ꓟꓶ ꓠꓹ ꓟ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓟ ꓢꓯꓸ ꓬꓲꓼ ꓡ ꓥꓳ ꓐꓯˍ ꓟ ꓡꓰ ꓐꓰ ꓬꓳ-ꓦ ꓕꓳ ꓶ 3 ꓕꓱ 36 ꓝꓲꓸ ꓗꓪ ꓠꓬ ꓬꓰ-ꓢꓴ ꓙꓳ ꓢꓴ ꓠꓬ ꓢꓯꓼ ꓟꓬ ꓙꓳˍ ꓡꓳ꓿ ꓬꓰ-ꓢꓴ ꓟꓽ ꓙꓳ ꓢꓴ ꓠꓬ ꓬꓰ-ꓢꓴ ꓔꓯ ꓟꓽ ꓙꓳ ꓢꓴ ꓠꓬ ꓐꓯ ꓟꓴ ꓙꓳˍ ꓡꓳ꓿ ꓖꓳ ꓗꓪ ꓞꓳ ꓦ ꓜꓶꓻ ꓠꓬ ꓮꓸ ꓓꓯꓽ ꓗꓪ ꓐꓰ ꓬꓰ-ꓢꓴ ꓡ ꓗꓪ ꓛꓲ ꓳ ꓟ ꓬꓲ ꓘꓳꓼ ꓬꓲ ꓠꓬꓲ ꓟ ꓣꓳ ꓢꓷꓸ ꓖꓴ ꓟꓽ ꓓ꓿ ꓳ ꓟ ꓠꓬ ꓦꓴ ꓠꓬꓹ ꓢꓰꓽ ꓕꓲ ꓑꓹ ꓤ ꓵ ꓟꓲ ꓐꓲ ꓡ ꓗꓪ ꓛꓲ ꓦꓴ ꓠꓬꓹ ꓢꓰꓽ ꓐꓯˍ ꓟ ꓠꓬ ꓞꓳ ꓦ ꓜꓶꓻ ꓔꓯ ꓐꓯ ꓔꓬ ꓓꓴ ꓟ ꓥ ꓪ꓿ ꓞꓳ ꓤ ꓕꓲ ꓫꓵꓽ ꓟ ꓕꓱ ꓔ ꓥꓳ꓿ ꓖꓳ ꓡꓱ ꓥ ꓟꓲ ꓮ ꓕꓯꓽ ꓟꓲ ꓔꓬ ꓙꓰˍ ꓟ ꓜꓶꓻ ꓥꓳ ꓐꓯ ꓠꓬ ꓮ ꓕꓯꓽ ꓟꓲ ꓔꓬ ꓙꓰˍ ꓟ ꓜꓶꓻ ꓢꓯꓸ ꓬꓲꓼ ꓡ ꓢꓲ ꓑꓶꓸ ꓡꓰ ꓕꓯ 1 ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓡꓳꓸ ꓠꓬꓹ ꓕꓯ ꓫꓵꓻ ꓢꓴ ꓔꓯ ꓐꓽ ꓡ ꓟꓵ ꓢꓲ ꓢꓯꓸ ꓡ ꓝꓲ ꓑꓶꓸ ꓡꓰ ꓢꓲ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ ꓢꓯꓸ ꓔꓬ ꓢꓴ ꓔꓯ ꓥ ꓟꓲ ꓕꓲ ꓟꓬ ꓝꓲꓸ ꓗꓪ ꓑꓶꓸ ꓡꓰ ꓑꓶꓸ ꓡꓰ ꓐꓯˍ ꓟ ꓠꓽ ꓠꓲ ꓐꓱ ꓡꓱ ꓡꓱ ꓟꓲꓽ ꓟꓬ ꓡꓰ ꓐꓰ ꓪꓴꓸ ꓡꓰ ꓬꓲ ꓓꓻ ꓕꓲ ꓫꓵꓽ ꓕꓲ ꓞꓶꓸ ꓞꓼ ꓐꓰ ꓪꓴꓸ ꓡꓰ ꓑꓶꓸ ꓬꓰˍ ꓟ ꓒꓬꓱꓼ ꓬꓰˍ ꓟ ꓕꓱ ꓡꓱ ꓑꓶꓸ ꓡꓰ ꓕꓯ ꓢꓲ ꓒꓽ ꓐꓰ ꓟꓵꓽ ꓪꓴꓽ ꓗꓪ ꓙꓵꓻ ꓡꓯꓽ ꓘꓳ ꓢꓲ 1 ꓕꓲ-ꓢ-ꓡꓳ-ꓠꓲ-ꓬ ꓕꓳ 4 ꓕꓱ 17 ꓝꓲꓸ ꓗꓪ ꓐꓯ ꓠꓬ ꓣꓳꓽ ꓠꓬ ꓮ ꓕꓯꓽ ꓟꓲ ꓢꓲ ꓒꓽ ꓐꓰ ꓔꓬ ꓙꓰˍ ꓥꓳ꓿ ꓬꓲ ꓔꓯ ꓙꓵꓻ ꓢꓲ ꓬꓰ-ꓢꓴ ꓔꓯ ꓘꓳ ꓣꓴ ꓢꓴ ꓥ ꓕ ꓑꓳꓸ ꓠꓬ ꓟꓴꓽ ꓗꓪ ꓫꓵꓼ ꓟꓲ ꓠꓯ ꓫꓵꓼ ꓟꓳꓸ ꓖꓶ ꓓꓴ ꓕꓳ ꓶ 21 ꓕꓱ ꓗꓪ ꓪꓴꓸ ꓗꓪ ꓔꓬ ꓙꓰ ꓓꓴ ꓟ ꓥ ꓪ꓿ ꓖꓳ ꓗꓪ ꓤ ꓠꓱ ꓟꓽ ꓙꓳ꓾ ꓞꓳ ꓟꓳꓽ ꓟꓽ ꓙꓳ꓿ ꓮꓽ ꓙꓵ ꓡꓱꓸ ꓠꓬ ꓞꓳ ꓡꓯꓸ ꓡꓰ ꓥꓳ꓿ ꓧꓳꓽ ꓬꓰˍ ꓟ ꓐꓰ ꓢꓱ ꓬꓰˍ ꓟ ꓐꓰ ꓢꓯꓼ ꓐꓽ ꓡꓰˍ ꓟ ꓮꓸ ꓫꓵˍ ꓟꓲ ꓟꓽ ꓙꓳ꓿ ꓮ ꓕꓯˍ ꓟꓲ ꓬꓲ ꓫꓵꓼ ꓡꓰ ꓥ ꓪ꓿ ꓖꓳ ꓟ ꓠꓬ ꓢꓯꓼ ꓟꓬ ꓝꓸ ꓟꓶ ꓢꓴ ꓐꓴ ꓔꓬ ꓖꓴ ꓪꓴ-ꓢ ꓬꓲ ꓙꓽ ꓖꓶ ꓔ ꓟ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓗꓴꓷꓼ ꓮ ꓠꓱ ꓟꓷꓽ ꓠꓱ ꓪꓴ-ꓢ ꓮ ꓟꓬ ꓡꓻ ꓮ ꓟꓬ ꓪꓽ ꓮ ꓟꓬ ꓢꓯꓹ ꓘꓳꓼ ꓗꓪ ꓪꓴ-ꓢ ꓮ ꓡꓲ ꓙꓳ ꓔꓬ ꓟ ꓡꓰ ꓣꓳ ꓢꓷꓸ ꓖꓴ ꓟꓽ ꓓ꓿ ꓖꓳ ꓕꓯ ꓡꓰ ꓬꓲ ꓠꓲ ꓙꓽ ꓖꓶ ꓔ ꓟ ꓬꓲ ꓡꓳ ꓒꓱ ꓫꓵꓽ ꓡꓳ ꓒꓱ ꓕꓱ ꓟ ꓠꓯꓸꓼ ꓗꓪ ꓠꓬ ꓙ ꓖꓴ ꓠꓬ ꓫꓵꓻ ꓫꓬꓻ ꓡꓰ ꓘꓳꓽ ꓔ ꓥ ꓙꓳ꓿ ꓣꓳ ꓠꓽ ꓫꓵꓻ ꓟꓽ ꓫꓬꓻ ꓓꓴ ꓟ ꓫꓵꓻ ꓫꓵꓻ ꓟ ꓡꓰ ꓡꓯꓼ ꓪꓴ ꓡꓰ ꓡꓯꓼ ꓪꓴ ꓕꓲ ꓚꓱꓹ ꓡꓰ ꓓꓱꓼ ꓪ ꓟꓴ ꓘꓴ ꓡꓯꓼ ꓠꓬꓲ ꓔꓶꓸ ꓓꓴ ꓕꓲ ꓟꓬꓲ ꓫꓬꓻ ꓪ ꓟꓴ ꓘꓴ꓿ ꓖꓳ ꓡꓱ ꓥ ꓟꓲ ꓪꓴ-ꓢ ꓗꓴꓷꓼ ꓗꓪ ꓠꓬ ꓫꓬꓹ ꓡꓰ ꓗꓹ ꓟ ꓠꓬꓲ ꓐ ꓫꓱ ꓫꓱ ꓟꓳꓻ ꓙ ꓙꓰˍ ꓟ ꓠꓬ ꓛꓲ ꓒꓯꓹ ꓕꓳ ꓖꓴ ꓙ ꓖꓴ ꓫꓵꓻ ꓶꓼ ꓡꓶꓽ ꓡꓶꓽ ꓐꓯˍ ꓟ ꓕꓱ ꓡꓱ ꓫꓵꓽ ꓔꓯ ꓐꓯ ꓔꓬ ꓥꓳ꓿ ꓖꓳ ꓗꓪ ꓠꓬ ꓡꓳ ꓒꓱ ꓔꓱꓹ ꓦꓲ ꓗꓪ ꓠꓬ ꓢꓯꓼ ꓟꓬ ꓬꓰ ꓙꓬ ꓙꓳ꓾ ꓢꓯꓼ ꓟꓬ ꓢꓲꓹ ꓜꓲꓽ ꓠꓬ ꓗꓳ ꓐꓽ ꓔ ꓐꓽ ꓓꓱꓼ ꓢꓲ ꓠꓬꓲ ꓬꓲ ꓢꓶꓽ ꓞꓲ ꓠꓬꓲꓽ ꓫꓵꓽ ꓓꓱꓼ ꓦ ꓐ ꓕꓲ ꓟ ꓡꓰ ꓕꓲ ꓟ ꓜꓽ ꓗꓹ ꓠꓬꓲ ꓖꓼ ꓕꓲ ꓢꓶꓽ ꓟ ꓟꓬ ꓖꓴ ꓢꓶꓽ ꓟ ꓓꓱꓼ ꓪ ꓬꓲ ꓓꓱꓼ ꓠꓽ ꓬꓲ ꓠꓬꓲ ꓟꓽ ꓙꓳˍ ꓟ ꓢꓯꓼ ꓟꓬ ꓢꓲꓹ ꓜꓲꓽ ꓕꓱ ꓡꓱ ꓐꓯ ꓐꓷ꓿ ꓪꓴꓸ ꓠꓬꓲ ꓣꓳ ꓬꓰ-ꓢꓴ ꓔꓯ ꓙꓵꓽ ꓢꓲ ꓘꓳ ꓣꓴ ꓢꓴ ꓥ ꓕ ꓑꓳꓸ ꓠꓬ ꓖꓳ ꓗꓪ ꓛꓲ ꓠꓹ ꓟ꓿ ꓮ ꓡꓲꓳ ꓐꓯ ꓠꓬ ꓢꓯꓼ ꓟꓬ ꓝꓸ ꓟꓶ ꓠꓹ ꓟ ꓚꓱꓹ ꓟꓶ ꓠꓹ ꓟ ꓚꓱꓹ ꓚꓱꓹ ꓠꓬ ꓢ ꓣꓳ ꓕꓲ ꓘꓳ ꓓꓱꓽ ꓗꓪ ꓟ ꓪꓴ-ꓢ ꓬꓰ-ꓢꓴ ꓙꓲ-ꓢꓴ ꓬꓲ ꓕꓲ ꓣꓳ ꓗꓪ ꓐꓯ ꓕꓲ ꓚꓱꓹ ꓟꓶ ꓓ꓿ ꓝꓲ ꓓꓴ ꓕꓳ ꓶ 4 ꓕꓱ 12 ꓝꓲꓸ ꓗꓪ ꓬꓰ-ꓢꓴ ꓟꓲ ꓑꓶꓸ ꓓꓴ ꓟꓽ ꓥ ꓠꓬ ꓢꓯꓼ ꓟꓬ ꓝꓸ ꓟꓶ ꓚꓱꓹ ꓟꓽ ꓙꓳ꓿ ꓬꓰ-ꓢꓴ ꓠꓬ ꓚꓵ ꓚꓵ ꓪꓴ-ꓢ ꓬꓰ ꓐꓰ ꓥ ꓟ ꓚꓱꓹ ꓙ ꓢꓴ ꓥ ꓟ ꓠꓬ ꓬꓲ ꓪꓽ ꓔꓯ ꓬꓲ ꓓꓰꓽ ꓐꓱ ꓗꓪ ꓐꓰ ꓖꓼ ꓓꓳ ꓩꓴ ꓡ ꓓꓴ ꓬꓰ ꓕꓽ ꓕꓱ ꓐꓯ ꓥ ꓤ ꓟꓶ ꓤ ꓠꓴ ꓫꓵꓸ ꓗꓪ ꓐꓰ ꓢ-ꓓꓯ ꓔꓯ ꓠꓬ ꓪꓴꓸ ꓓꓵ ꓗꓪ ꓕꓳ ꓑꓬꓼ ꓩꓴ ꓥꓳ ꓙꓳ꓿ ꓢ-ꓓꓯ ꓠꓴ ꓞꓲꓼ ꓤ ꓡꓯꓹ ꓤ ꓗꓪ ꓐꓰ ꓠꓬ ꓬꓲ ꓛꓲ ꓟꓶ ꓓꓴ ꓔꓯ ꓠꓽ ꓡꓰ ꓝꓸ ꓥꓳ ꓐꓯˍ ꓟ ꓙ ꓟꓳ ꓘꓶꓽ ꓕꓱ ꓟ ꓠꓽ ꓠꓲ ꓬꓰ-ꓢꓴ ꓟꓲ ꓠꓯ ꓗꓪ ꓧꓪꓽ ꓗꓴ ꓓꓵꓽ ꓖꓪꓽ ꓡ ꓟ ꓠꓽ ꓠꓲ ꓤ ꓟꓶ ꓤ ꓕꓲ ꓣꓳ ꓗꓪ ꓐꓰ ꓡꓰ ꓒꓬꓱꓼ ꓡꓳ ꓫꓵꓽ ꓕꓲ ꓟ ꓥ꓿ ꓟꓲ ꓠꓯ ꓗꓪ ꓠꓬ ꓮꓸ ꓫꓵ ꓥ ꓟꓲ ꓪꓴꓸ ꓡꓰ ꓒꓬꓱꓼ ꓡ ꓟꓽ ꓠ꓾ ꓤ ꓟꓶ ꓤ ꓕꓲ ꓟ ꓗꓪ ꓐꓰ ꓮꓸ ꓫꓵ ꓕꓲ ꓟ ꓠꓬꓲ ꓦꓵꓻ ꓓꓳ ꓡ ꓟꓽ ꓓ꓿ ꓬꓲ ꓑꓸ ꓕꓲ ꓟ ꓟꓽ ꓚꓬꓼ ꓠꓬ ꓦꓵꓻ ꓟꓽ ꓠꓸ ꓪ ꓫꓵꓽ ꓥꓳ꓿ ꓖꓳ ꓡꓱ ꓥ ꓟꓲ ꓬꓰ-ꓢꓴ ꓦꓵꓻ ꓡ ꓟ ꓕꓱ ꓟ ꓠꓽ ꓢꓲꓽ ꓫꓬ ꓟ ꓗꓪ ꓐꓰ ꓲ ꓪꓽ ꓗꓪ ꓐꓰ ꓲ ꓪꓽ ꓕꓲ ꓣꓳ ꓗꓳ ꓓꓱꓽ ꓗꓪ ꓐꓰ ꓢꓲ ꓒꓬꓱꓼ ꓡ ꓠꓬꓲ ꓤ ꓟꓶ ꓤ ꓫꓵꓸ ꓐꓯˍ ꓟ ꓠꓬ ꓪꓴꓸ ꓟ ꓔꓯ ꓐꓯ ꓔꓬ ꓤ ꓟꓶ ꓤ ꓞꓲ ꓤ ꓡꓯꓹ ꓤ ꓐꓯˍ ꓟ ꓠꓲꓽ ꓔꓯ ꓧꓪꓸ ꓡꓰ ꓢꓴ ꓢꓯꓼ ꓟꓬ ꓢꓲ ꓒꓽ ꓟ ꓠꓬ ꓪꓴꓸ ꓕꓲ ꓣꓳ ꓟ ꓥ ꓪ꓿ ꓪꓴꓸ ꓠꓬꓲ ꓬꓰ-ꓢꓴ ꓔꓯ ꓙꓵꓻ ꓢꓴˍ ꓡꓰ ꓪꓴ-ꓢ ꓗꓴꓷꓼ ꓗꓪ ꓓꓵꓽ ꓡꓰ ꓓ ꓥ꓿ ꓬꓰ-ꓢꓴ ꓔꓯ ꓟꓽ ꓙꓵꓻ ꓢꓴ ꓥ ꓕ ꓑꓳꓸ ꓠꓽ ꓠꓲ ꓟꓳꓸ ꓖꓶ ꓓꓴ ꓕꓳ ꓶ 21 ꓕꓱ 8 ꓝꓲꓸ ꓗꓪ ꓐꓯˍ ꓟ ꓡꓰ ꓐꓰ ꓠꓲꓹ ꓐꓽ ꓢꓴ ꓟꓽ ꓙꓵꓻ ꓢꓴ ꓗꓶꓸ ꓢꓴ ꓘꓴꓽ ꓢꓴ ꓠꓯ ꓢꓴ ꓞꓳ ꓤ ꓢꓰꓼ ꓢꓴ ꓮꓽ ꓙꓵ ꓡꓱꓸ ꓠꓬ ꓐꓬ ꓞꓹ ꓟ ꓮꓸ ꓔꓳꓸ ꓬꓲꓹ ꓡꓴꓽ ꓐꓱ ꓗꓪ ꓕꓲ ꓞꓲꓼ ꓕꓲ ꓑ ꓫꓸ ꓙꓵˍ ꓥꓳ꓿ ꓟ-ꓘꓳ ꓕꓳ ꓶ 9 ꓕꓱ 48 49 ꓝꓲꓸ ꓗꓪ ꓡꓳꓸ ꓠꓬꓹ ꓔꓯ ꓛꓬꓽ ꓟꓵꓽ ꓗꓪ ꓠꓬ ꓦꓴˍ ꓟꓲ ꓟꓽ ꓫꓵ ꓮꓸ ꓔꓳꓸˍ ꓟꓲ ꓟꓽ ꓢꓰꓼ ꓧꓶꓹ ꓟꓲ ꓐꓳ ꓔ ꓡꓳ꓿ ꓪꓴꓸ ꓠꓬ ꓫꓵꓻˍ ꓟ ꓟꓽ ꓙꓳ꓿ ꓞꓳ ꓤ ꓐꓯˍ ꓟ ꓕꓱ ꓟ ꓠꓬ ꓟꓽ ꓦ ꓡꓱ ꓖꓶ ꓫꓵꓻ ꓟꓽ ꓠ꓾ ꓦ ꓡꓱ ꓖꓶ ꓫꓵꓻ ꓟꓽ ꓠ꓿ ꓪꓴꓸ ꓡꓰ ꓦ ꓡꓱ ꓢꓴ ꓠꓬ ꓗꓹ ꓛꓲ ꓠꓬꓲ ꓪꓴ-ꓢ ꓔꓯ ꓫꓱꓸ ꓖꓶ ꓠꓬꓲ ꓕꓱ ꓡꓱ ꓔꓬ ꓙꓰ ꓟ ꓕꓲ ꓟꓽ ꓦ ꓡꓱ ꓢꓴ ꓠꓬ ꓮꓸ ꓔꓳꓸ ꓘꓴꓽ ꓗꓪ ꓫꓸ ꓙꓵ ꓠꓬꓲ ꓮ ꓕꓯꓽ ꓡꓰ ꓫꓸ ꓙꓵ ꓠꓽ ꓬꓲ ꓠꓬꓲ ꓟꓽ ꓙꓳˍ ꓟ ꓔꓬ ꓗ ꓙꓰ ꓓꓴ ꓟ ꓕꓲ ꓮꓸ ꓫꓵ ꓪꓴꓸ ꓠꓬꓲ ꓪꓴ-ꓢ ꓢꓯꓼ ꓦ ꓧꓳꓽ ꓔ ꓟ ꓑꓶꓸ ꓓꓴ ꓪꓴ-ꓢ ꓬꓲ ꓟꓽ ꓫꓵꓽ ꓔ ꓑꓳꓸ ꓠꓬ ꓞꓳ ꓤ ꓟꓲ ꓫꓵꓻ ꓟꓽ ꓠ꓿ ꓠꓬꓲꓸ ꓟꓲ ꓡꓳꓹ ꓬꓲ ꓓꓴ ꓟꓽ ꓙꓳˍ ꓟ ꓠꓬ ꓕꓱ ꓟꓬ ꓫꓵꓽ ꓟ ꓠꓬ ꓡꓳꓹ ꓬꓲ ꓓꓴ ꓟꓽ ꓙꓳˍ꓿ ꓮ ꓕꓯꓽ ꓡꓰ ꓔꓬ ꓙꓰ ꓣꓳ ꓪꓴꓸ ꓖꓶ ꓪꓴ-ꓢ ꓔꓯ ꓠꓽ ꓔꓯ ꓟꓽ ꓠ꓾ ꓪꓴ-ꓢ ꓠꓽ ꓚꓰꓼ ꓢꓴ ꓥ ꓬꓲ ꓦꓵꓻ ꓡ ꓠꓬꓲ ꓟꓽ ꓙꓳˍ꓿ ꓠꓱꓸ ꓐꓯꓼ ꓚꓰꓼ ꓫꓵꓽ ꓟ ꓠꓬ ꓟꓴꓽ ꓗꓪ ꓝꓲ ꓓꓴ ꓖꓶ ꓚꓰꓼ ꓫꓵꓽ ꓥꓳ꓿ ꓪꓴ-ꓢ ꓐꓯ ꓘꓶꓽ ꓖꓶ ꓪꓴ-ꓢ ꓐꓯ ꓘꓶꓽ ꓠꓽ ꓠꓲ ꓳꓸ ꓟ ꓠꓬ ꓪꓴ-ꓢ ꓐꓯ ꓘꓶꓽ ꓖꓳ ꓞꓳ ꓤ ꓠꓬ ꓚꓰꓼ ꓫꓵꓽ ꓥ꓿ ꓖꓳ ꓡꓱ ꓥ ꓟꓲ ꓕꓱ ꓟꓬ ꓫꓵꓽ ꓥ ꓟ ꓥ ꓟꓲ ꓢꓱꓺ ꓠꓬꓲ ꓟꓽ ꓙꓳ꓾ ꓡꓳꓹ ꓠꓬꓲ ꓟꓽ ꓙꓳ꓾ ꓖꓴ ꓡꓰ ꓠꓬꓲ ꓟꓽ ꓙꓳ꓿ ꓮ ꓕꓯꓽ ꓟꓲ ꓔꓬ ꓙꓰ ꓢꓴ ꓟ ꓠꓬ ꓕꓲ ꓪꓴ-ꓢ꓾ ꓠꓬꓲꓽ ꓟꓴꓽ ꓗꓪ ꓝꓲ ꓓꓴ꓾ ꓢ ꓪꓴ-ꓢ ꓐꓯ ꓘꓶꓽ꓾ ꓡꓲ ꓞꓳ ꓤ ꓕꓱ ꓟ ꓠꓽ ꓠꓲ ꓢꓱꓺ ꓠꓬꓲ ꓟꓽ ꓙꓳ꓾ ꓟꓶꓽ ꓠꓬꓲ ꓟꓽ ꓙꓳ꓿ ꓕꓲ ꓑꓹ ꓢꓰꓼ ꓪꓴ ꓥ ꓟꓲ ꓬꓲ ꓦ ꓟ ꓠꓬ ꓮ ꓡꓲ ꓥ ꓟꓲ ꓢꓰꓼ ꓫꓵꓻ ꓟꓽ ꓓ ꓟ ꓬꓲ ꓖꓳ ꓡꓱ ꓔ ꓟ ꓑꓶꓸ ꓓꓴ ꓣꓳ ꓠꓬ ꓦ ꓡꓱ ꓟ ꓠꓬ ꓕꓱ ꓟ ꓪꓴꓸ ꓠꓬꓲ ꓦ ꓡꓱ ꓥ꓿ ꓞꓳ ꓤ ꓠꓬ ꓫꓵꓻ ꓢꓲ ꓟꓳꓽ ꓬꓲ ꓢꓲ ꓠꓲ ꓟꓶꓽ ꓬꓲ ꓚꓬ ꓐꓯ ꓦ ꓡꓱ ꓟꓽ ꓛꓵ꓿ ꓦ ꓡꓱ ꓟꓽ ꓦ ꓡꓱ ꓟꓲ ꓫꓵꓻ ꓡ ꓕ ꓖꓴ ꓡꓰ ꓥꓳ ꓝꓮꓲ꓿ ꓖꓳ ꓡꓱ ꓥ ꓟꓲ ꓕꓱ ꓡꓱ ꓫꓵꓻ ꓠꓬꓲ ꓟ ꓟꓽ ꓙꓳ ꓟ ꓑꓶꓸ ꓓꓴ ꓢ ꓖꓪ ꓫꓵꓻ ꓘꓶꓽ ꓡꓰ ꓥ ꓟꓲ ꓢꓯꓸ ꓡ ꓢꓲ ꓢꓯꓸ ꓡ ꓟ ꓦꓬꓼ ꓠꓬꓲ ꓬꓳ-ꓦ ꓕꓳ ꓶ 5 ꓕꓱ 29 ꓝꓲꓸ ꓗꓪ ꓙꓲˍ ꓟ ꓬꓰ-ꓢꓴ ꓠꓬ ꓢꓯꓼ ꓟꓬ མꓶ ꓠꓹ ꓟ꓾ ꓥꓶˍ ꓟ ꓬꓰ-ꓢꓴ ꓠꓬ ꓐꓯ ꓟꓴ ꓘꓶꓽ ꓟꓶ ꓠꓹ ꓟ ꓕꓱ ꓡꓱ ꓔꓲ ꓙꓳˍ꓿ ꓟꓳꓸ ꓖꓶ ꓓꓴ ꓕꓳ ꓶ 22 ꓕꓱ 12 ꓝꓲꓸ ꓗꓪ ꓥ ꓟꓲ ꓬꓰ-ꓢꓴ ꓡꓰ ꓕꓲ ꓣꓳ ꓡꓰ ꓕꓲ ꓣꓳ ꓬꓰ ꓗꓷ ꓟ ꓔꓯ ꓝꓴꓲ ꓖꓶ ꓠꓹ ꓟ ꓥꓪ ꓮ ꓟꓲ ꓟꓲ ꓡ ꓥꓳ ꓐꓰ ꓣꓳ ꓔꓯ ꓕꓱ ꓡꓱ ꓐꓯ ꓖꓶ ꓡ ꓟ ꓑꓶꓸ ꓓꓴ ꓠꓬꓲꓸ ꓟꓲ ꓣꓳ ꓠꓽ ꓠꓲ ꓮꓽ ꓘꓶꓸ ꓣꓳ ꓚꓲꓸˍ ꓟ ꓢꓯꓼ ꓟꓬ ꓙ ꓖꓴ ꓕꓱ ꓟ ꓔꓯ ꓠꓽ ꓠꓲ ꓮꓽ ꓘꓶꓸ ꓣꓳ ꓚꓲꓸˍ ꓟ ꓔꓲ ꓥ ꓪ꓿ ꓕꓱ ꓟꓬ ꓣꓳ ꓚꓲꓸˍ ꓧꓪꓽ ꓠꓲ ꓢꓲ ꓠꓲ ꓜꓽ ꓔꓲ ꓬꓰ-ꓢꓴ ꓠꓬ ꓣꓳ ꓐꓱ ꓶ ꓡꓯꓼ ꓐꓳ ꓔꓶꓸ ꓓꓴ ꓗꓪ ꓫꓵꓻ ꓙ ꓗꓪ ꓛꓲ ꓢꓯꓼ ꓟꓬ ꓬꓲ ꓛꓲ ꓢꓯꓼ ꓟꓬ ꓑ ꓗꓪ ꓛꓲ ꓠꓵꓻ ꓠꓲꓹ ꓓꓽ ꓟ ꓟꓳꓸ ꓖꓶ ꓡ ꓓꓴ ꓟ ꓥꓳ꓿ ꓪꓴ-ꓢ ꓠꓬ ꓠꓵꓻ ꓠꓲꓹ ꓓꓽ ꓟ ꓬꓲ ꓢꓯꓼ ꓟꓬ ꓖꓶ ꓗꓪ ꓛꓲ ꓟꓳꓸ ꓖꓶ ꓡ ꓥ ꓟꓲ ꓬꓲ ꓐꓯ ꓘꓶꓽ ꓔꓯ ꓟꓽ ꓠ ꓠꓹ ꓢꓲ ꓠꓲ ꓟꓽ ꓙꓳ ꓒꓵꓽ ꓢꓴ ꓥ ꓕ ꓑꓳꓸ ꓔꓯ ꓠꓬ ꓬꓲ ꓪꓴꓽˍ ꓟ ꓦꓶ ꓠꓲꓹ ꓠꓬ ꓪ ꓜꓲ ꓮꓽ ꓘꓶꓸ ꓪꓴꓽˍ ꓟ ꓬꓲ ꓟꓶꓽ ꓢꓰꓼ ꓟꓽ ꓠꓸ ꓟ ꓛꓬꓼ ꓟꓵˍ ꓮꓸ ꓔꓳꓸ ꓫꓸ ꓙꓵ ꓠꓽ ꓬꓲ ꓠꓬꓲ ꓟꓽ ꓙꓳˍ ꓟ ꓫꓵꓻ ꓟꓽ ꓠꓸ ꓟ ꓮꓸ ꓔꓳꓸ ꓗꓪ ꓮ ꓕꓯꓽ ꓟꓲ ꓫꓸ ꓙꓵ ꓔꓬ ꓓꓴ ꓥ꓿ ꓪꓴꓸ ꓠꓬꓲ ꓐꓯ ꓔꓬ ꓥꓳ ꓐꓯ ꓠꓬ ꓮꓽ ꓠꓱ ꓥꓳ ꓤ ꓚꓸ ꓪ ꓡꓰ ꓕꓱ ꓡꓱ ꓠ ꓠꓹ ꓜꓯꓼ ꓥ꓿ ꓖꓳ ꓡꓱ ꓥ ꓟꓲ ꓚꓵ ꓚꓵ ꓖꓳ ꓗꓪ ꓔꓳꓹ ꓜꓳꓽ ꓡ ꓕꓲ ꓠꓬꓲ ꓟ ꓠꓽ ꓠꓲ ꓪꓴꓸ ꓕꓽ ꓢꓲ ꓠꓽ ꓮ ꓡꓲ ꓐꓯ ꓡꓰ ꓐꓯ ꓟꓴꓽ ꓘꓪ ꓞꓳ ꓐꓳˍ ꓐꓰ ꓡ ꓢ ꓣꓳ ꓟꓸ ꓟꓲ ꓗꓪ ꓣꓳ ꓡꓳꓸ ꓠꓬꓹ ꓕꓯ ꓖꓶ ꓕꓱ ꓡꓱ ꓥꓳ ꓥ꓿ ꓚ ꓡꓰ ꓟꓽ ꓚ ꓔꓬ ꓥ ꓟꓲ ꓢ ꓫꓵꓻ ꓕꓽ ꓙꓳ ꓮꓸ ꓔꓳ ꓡ ꓡꓱꓸ ꓓꓵꓽ ꓛꓲ ꓡ ꓕꓽ ꓮ ꓡꓲ ꓐꓯ ꓡꓰ ꓐꓯ ꓟꓴꓽ ꓘꓪ ꓡ ꓢ ꓣꓳ ꓔꓯ ꓢꓯꓸ ꓬꓲꓼ ꓙꓰ ꓝꓲ ꓐꓯ ꓢꓯꓸ ꓟꓽ ꓠ ꓙꓳ ꓟꓽ ꓢꓯꓸ ꓙꓰ ꓝꓲ ꓙꓳ꓿ ꓮ-ꓐ-ꓡ-ꓦ ꓔꓯ ꓬꓲꓼ ꓙꓰ ꓡ ꓢ ꓣꓳ ꓓꓵꓽ ꓡꓯꓼ ꓠꓬꓲ ꓗꓪ ꓬꓲꓼ ꓙꓰ ꓕꓲ ꓜꓯꓼ ꓤ ꓠꓱꓽ ꓡ ꓝꓲ ꓐꓯ ꓠꓱꓽ ꓟꓽ ꓠ ꓙꓳ꓿ ꓕꓱ ꓡꓱ ꓟꓬꓹ ꓛꓲ ꓪꓴꓸ ꓔ ꓟꓴꓽ ꓑꓶꓸ ꓓꓴ ꓦꓬꓼ ꓙꓳ ꓠꓬꓲ ꓙꓳˍ ꓕꓯ ꓣꓳ ꓥ ꓟꓲ ꓪꓴ-ꓢ ꓠꓯꓸꓼ ꓗꓪ ꓕꓶꓻ ꓕꓶꓻ ꓬꓲꓼ ꓢꓲ ꓠꓬꓲ ꓣꓳ ꓒ ꓕꓲ ꓗꓪ ꓔꓬ ꓢꓴ ꓪꓴ-ꓢ ꓚꓱꓹ ꓗꓪ ꓦ ꓦ ꓟꓳꓽ ꓟꓳꓽ ꓔ ꓢꓴ ꓔꓯ ꓟꓲ ꓠꓴ ꓑꓲꓽ ꓗꓴꓸˍ ꓡꓰ ꓛꓲ ꓠꓴ ꓐꓯ ꓗꓴꓸˍ ꓡꓰ ꓛꓲ ꓐꓯ ꓖꓶ꓿ ꓳꓸ ꓟ ꓠꓬ ꓠꓴ ꓐꓯˍ ꓟ ꓠꓬ ꓬꓲꓻ ꓛꓲ ꓕꓲ ꓗꓶꓸ ꓡꓰ ꓡꓯꓼ ꓫꓴ ꓟꓽ ꓒꓲꓼ ꓐꓯ ꓠꓴ ꓕꓲ ꓘꓶꓽ ꓘꓶꓸ ꓖꓶ ꓥ ꓟꓲ ꓕꓳ ꓡ ꓢ ꓗꓪ ꓙꓳ ꓕꓲ ꓘꓶꓽ ꓤ ꓛꓳꓽ ꓒꓯꓹ ꓔꓯ ꓬꓲꓼ ꓠꓬꓲꓸ ꓖꓶ ꓥ ꓟꓲ ꓪꓴ-ꓢ ꓠꓬ ꓬꓲ ꓧꓶ ꓟ ꓠꓬ ꓢꓪꓸ ꓔꓳ ꓫꓵꓽ ꓥ꓿ ꓖꓳ ꓡꓱ ꓠꓬꓲ ꓣꓳ ꓢꓯꓸ ꓔꓬ ꓔ ꓑꓳꓸ ꓢꓯꓼ ꓟꓬ ꓚꓱꓹ ꓗꓪ ꓛꓳ ꓫꓵꓽ ꓡ ꓠꓹ ꓟ ꓐꓱ ꓮ ꓡꓲ ꓬꓰ ꓗꓴꓸ ꓠꓬ ꓮ ꓡꓲ ꓬꓲꓼ ꓞꓹ ꓠꓬꓲ ꓠꓹ ꓟ ꓮꓽ ꓘꓶꓹ ꓓꓰ ꓠꓲ ꓧꓪꓸ ꓛꓲ ꓓꓴ ꓬꓰ ꓡꓯ꓿ ꓟꓽ ꓥ ꓢꓲ ꓠꓬꓲ ꓧꓪꓽ ꓗꓳ ꓓꓵ ꓜꓶꓻ ꓕꓱ ꓟ ꓖꓴ ꓕꓽ ꓠꓽ ꓠꓲ ꓮ ꓡꓲ ꓔꓯ ꓛꓱꓽ ꓫꓵꓸ ꓦ ꓠꓬ ꓖꓴ ꓔꓯ ꓛꓱꓽ ꓬꓰ ꓓꓴ ꓟ ꓓꓰꓽ ꓥꓳ꓿ ꓕꓽ ꓡꓳꓸ ꓩꓽ ꓬꓲ ꓙ ꓮꓸ ꓔꓳ ꓮꓸ ꓔꓳ ꓦꓲ ꓟ ꓠꓽ ꓠꓲ ꓗꓳ ꓕꓯ ꓗꓪ ꓟꓴ ꓪꓴꓸ ꓓꓵ ꓟ ꓪꓴꓸ ꓔꓯ ꓛꓱꓽ ꓑ ꓥꓳ ꓐꓯ ꓠꓬ ꓪꓴꓸ ꓓꓵ ꓬꓲ ꓗꓳ ꓓꓵ ꓟ ꓡꓲ ꓫꓵ ꓔ ꓡꓰ ꓔ ꓠꓲꓽ ꓩꓴ ꓡꓰ ꓐꓯ ꓕꓲ ꓖꓼ ꓖꓰ ꓟ ꓓꓰꓽ ꓥꓳ꓿ ꓠꓬꓲꓸ ꓟꓲ ꓧꓪꓽ ꓗꓳ ꓓꓵ ꓜꓶꓻ ꓕꓲ ꓟ ꓢꓯꓸ ꓔꓬ ꓕꓯ ꓜꓶꓻ ꓕꓲ ꓟ ꓢꓯꓸ ꓔꓬ ꓕꓯ ꓜꓶꓻ ꓟ ꓠꓽ ꓣꓳ ꓓꓵ ꓟ ꓥ ꓢꓲ ꓠꓲ ꓠꓴ ꓮ ꓡꓲ ꓕꓲ ꓚꓱꓹ ꓗꓪ ꓟꓳꓸ ꓦ ꓠꓬ ꓬꓰ-ꓢꓴ ꓚꓱꓹ ꓗꓪ ꓣꓳ ꓟ ꓙ ꓖꓴ ꓗꓪ ꓟꓳꓸ ꓦ ꓠꓬ ꓠꓬꓲꓸ ꓟꓴꓽ ꓗꓪ ꓦꓲ ꓗꓪ ꓖꓼ ꓙꓰ ꓪꓴꓽ ꓟ ꓙ ꓖꓴ ꓗꓪ ꓟꓳꓸ ꓦ ꓠꓬ ꓚꓬꓴ ꓠꓲꓽ ꓪ ꓔꓲ ꓐꓰ ꓬꓲ ꓝꓲ ꓓꓴ ꓐꓴ ꓐꓱ ꓙꓽ ꓖꓶ ꓔ ꓟ ꓛꓬꓽ ꓟꓵꓽ ꓗꓪ ꓖꓼ ꓬꓰ꓿ ꓠꓬꓲꓸ ꓟꓲ ꓧꓪꓽ ꓗꓳ ꓓꓵ ꓜꓶꓻ ꓕꓱ ꓟ ꓕꓲ ꓣꓳ ꓚꓬꓸ ꓥ꓿ ꓕꓱ ꓟ ꓠꓬ ꓕꓲ ꓞꓲꓼ ꓕꓲ ꓑ ꓟ ꓜꓶꓻ ꓮꓽ ꓙꓵ ꓡꓱꓸ ꓠꓬ ꓖꓳ ꓗꓪ ꓖꓼ ꓡ ꓪꓳ ꓫꓵꓽ ꓥ꓿ ꓖꓳ ꓠꓬꓲ ꓣꓳ ꓢꓯꓸ ꓔꓬ ꓢꓴ ꓐꓴ ꓮ ꓡꓲ ꓕꓲ ꓣꓳ ꓥ ꓟꓲ ꓬꓲ ꓜꓶꓻ ꓐꓰ ꓧꓪꓸ ꓛꓲꓽ ꓢꓲ ꓠꓬꓲ ꓢꓯꓼ ꓟꓬ ꓚꓱꓹ ꓗꓪ ꓬꓰ-ꓢꓴ ꓔꓯ ꓘꓳ ꓣꓴ ꓟ ꓚꓱꓹ ꓗꓪ ꓬꓲ ꓜꓶꓻ ꓜꓶꓸ ꓜꓶꓸ ꓡꓰ ꓕꓶꓻ ꓕꓶꓻ ꓡꓰ ꓠꓬꓹ ꓔ ꓢꓲ ꓦ ꓡꓱ ꓐꓳ ꓐꓳ ꓬꓰ ꓙꓰ ꓡꓯ ꓐꓯ ꓢꓲ ꓠꓲ ꓢꓯꓼ ꓖꓶ ꓡꓯꓽ ꓘꓳ ꓟ ꓟꓸ ꓟꓲ ꓕꓲ ꓗꓪ ꓛꓲ ꓥ ꓪ꓿